ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓰ ꓢꓲ ꓢꓰꓽ ꓔꓯ ꓠꓸ ꓠꓸ ꓢꓰꓽ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓠꓽ ꓛꓳꓽ ꓠꓬꓲ ꓗꓪ ꓣꓳ ꓑ ꓙꓽ ꓪ ꓟꓶ ꓠꓽ ꓟ ꓠꓬ ꓪꓴ-ꓢ ꓓꓳ ꓫꓱ ꓓꓳ ꓧꓪ ꓖꓴ ꓓꓵꓽ ꓐꓱ ꓶ ꓙꓲ ꓖꓴ ꓙꓳˍ ꓟ ꓤ ꓫꓵꓽ ꓤ ꓙꓰ ꓚꓱꓹ ꓢꓲ ꓙꓽ ꓟꓳ ꓙ ꓚꓱꓹ ꓐꓰ ꓟꓴꓽ ꓗꓪ ꓡꓰ ꓫꓵ ꓔꓯ ꓣꓳ ꓐꓴ ꓠꓽ ꓠꓽ ꓪ ꓓꓳ ꓥꓳ꓿ ꓓꓽ ꓪꓴꓸ ꓠꓬ ꓕꓲ ꓒ ꓙꓳ ꓢꓯꓸ ꓛꓳ ꓔ ꓡꓰ ꓚ ꓟꓸ ꓖꓶ ꓡ ꓟ ꓪꓴ-ꓢ ꓓꓳ ꓫꓱ ꓓꓳ ꓔꓯ ꓠꓽ ꓠꓽ ꓘꓳ ꓣꓴ ꓢꓲ ꓦ ꓢꓰ ꓪ ꓣꓳ ꓓꓰ ꓬꓲ ꓡꓯ꓿ ꓟꓲ ꓠꓯ ꓕꓱ ꓟ ꓗꓪ ꓟꓽ ꓜꓲ ꓠꓯ ꓢꓴ ꓠꓲꓹ ꓟ ꓟꓽ ꓜꓲ ꓢꓴ ꓠꓬ ꓮꓸ ꓫꓵ ꓑꓶꓸ ꓓꓴ ꓫꓸ ꓔ ꓡ ꓐꓰ ꓠꓴ ꓜꓲ ꓗꓪ ꓠꓴ ꓓꓵꓽ ꓙꓽ ꓠꓬꓲꓸ ꓡ꓿ ꓟꓽ ꓜꓲ ꓠꓯ ꓟ ꓠꓲꓹ ꓟ ꓖꓳꓼ ꓢꓴ ꓠꓬ ꓪ ꓜꓲ ꓞꓳ ꓐꓳ ꓪ ꓜꓲ ꓐꓳ ꓙꓽˍ ꓟ ꓡꓰ ꓐꓰ ꓠꓴ ꓟꓳꓻˍ ꓟ ꓮ ꓡꓲ ꓗꓪ ꓙꓰ ꓖꓶˍ ꓟꓲ ꓧꓪꓸ ꓜꓽ ꓢꓴ ꓠꓲꓹ ꓖꓳꓼ ꓢꓴ ꓖꓳ ꓡꓱ ꓚꓬꓹ ꓟ ꓔꓯ ꓠꓴ ꓓꓵꓽ ꓙꓽ ꓮ ꓠꓬꓲꓸ ꓡ꓿ ꓠꓴ ꓓꓵꓽ ꓙꓽ ꓮ ꓠꓬꓲꓸ ꓥꓳ ꓐꓯ ꓠꓬ ꓫꓬꓹ ꓕꓳ ꓶ ꓔꓯ ꓠꓬꓲꓸ ꓠꓬꓲ ꓣꓳ ꓕꓲ ꓪꓽ ꓫꓬꓹ ꓪꓽ ꓢꓴ ꓓꓴ ꓬꓰ ꓡꓯ꓿ ꓢ ꓠꓯ ꓞꓳ ꓛꓳꓽ ꓠꓽ ꓕꓲ ꓠꓽ ꓢꓲ ꓒꓽ ꓦꓬꓼ ꓠꓬꓲ ꓗꓪ ꓣꓳ ꓵ ꓠ ꓔ ꓟ ꓢꓲꓽ ꓫꓬ ꓕꓳ ꓶ ꓠꓬ ꓟ-ꓕꓲ ꓕꓳ ꓶ 13 ꓕꓱ 24 ꓝꓲ ꓪ ꓝꓳ 43 ꓝꓲ ꓗꓪ ꓞꓲ ꓥ ꓡꓳ꓿ ꓬꓲ ꓪꓴꓸ ꓕꓲ ꓔꓳ ꓟ ꓔꓯ ꓵ ꓟꓸ ꓖꓶ ꓥꓳ꓿ ꓬꓰ-ꓢꓴ ꓡꓰ ꓬꓲ ꓪꓽ ꓔꓯ ꓝꓮꓲ ꓔꓯ ꓥꓳꓽ ꓕꓲ ꓟ ꓕꓱ ꓡꓱ ꓐꓯ ꓖꓶˍ ꓡꓳ꓿ ꓪꓴ-ꓢ ꓗꓴꓷꓼ ꓠꓽ ꓡ ꓞꓳ ꓕꓲ ꓣꓳ ꓬꓲ ꓦ ꓟꓲ ꓗꓪ ꓙꓰ ꓢꓲ ꓜꓲꓻˍ ꓟ ꓬꓲ ꓫꓱꓸ ꓫꓱꓸ ꓔ ꓟ ꓡꓰ ꓐꓰ ꓗꓹ ꓡꓳ꓿ ꓮꓽ ꓙꓵ ꓢꓴ ꓬꓲꓼ ꓟꓶ ꓔꓬ ꓕꓯ ꓞꓳ ꓙꓳ ꓢꓴ ꓡ ꓢꓲ ꓢꓪ ꓠꓯꓸꓼ ꓗꓪ ꓫꓱꓸ ꓞꓲ ꓫꓱꓸ ꓔ ꓬꓰ ꓢꓲ ꓙꓰ ꓗꓷꓳ꓿ ꓢꓪ ꓣꓱꓻ ꓡ ꓢꓲ ꓬꓲ ꓠꓱ ꓓꓳ ꓡ ꓕꓯ ꓫꓱꓸ ꓢꓲꓽˍ ꓟꓲ ꓓꓳ ꓡ ꓡꓳ꓿ ꓦ ꓟꓲ ꓢꓲ ꓒꓽ ꓠꓬ ꓬꓲ ꓚꓳ ꓑꓸ ꓐꓴ ꓐꓰ ꓬꓲ ꓔꓯ ꓡ ꓢꓲ ꓢꓲ ꓒꓽꓳ꓾ ꓠꓴ ꓦ ꓟꓲ ꓗꓪ ꓠꓬ ꓜꓲꓻˍ ꓟ ꓬꓲ ꓫꓱꓸ ꓫꓱꓸ ꓔ ꓟ ꓟꓽ ꓥ ꓡ꓿ ꓫꓱꓸ ꓢꓲꓽ ꓠꓬ ꓮ ꓡꓲ ꓐꓰ ꓙꓳ ꓡ ꓡ ꓐꓰ ꓠꓽ ꓠꓬꓲˍ ꓡꓳ꓿ ꓖꓳ ꓡꓱ ꓠꓬ ꓬꓲ ꓡꓰ ꓬꓲ ꓪꓽ ꓔꓯ ꓕꓱ ꓟ ꓠꓽ ꓞꓳ ꓙꓳ ꓢꓴ ꓕꓲ ꓣꓳ ꓡꓰ ꓬꓰˍ ꓟ ꓥ ꓡꓳ ꓐꓯˍ ꓡꓳ꓿ ꓚꓳ ꓑꓸ ꓐꓴ ꓠꓬ ꓬꓲ ꓔꓯ ꓠꓴ ꓥꓪ ꓠꓴꓽ ꓔꓯ ꓚꓱꓹ ꓩꓴ ꓗꓷ ꓝꓲ ꓠꓲꓹ ꓫꓵˍ ꓡ ꓐꓯˍ ꓡꓳ꓿ ꓬꓲ ꓒꓳꓹ ꓖꓶ ꓢꓲ ꓟꓽ ꓥ꓿ ꓫꓱꓸ ꓢꓲꓽ ꓔꓯ ꓚꓱꓹ ꓗꓷ ꓠꓬ ꓢꓪˍ ꓟꓲ ꓚꓱꓹ ꓑꓶ ꓡ ꓥꓳ꓿ ꓠꓬꓲꓽ ꓫꓵꓽ ꓡꓱꓸꓼ ꓔꓯ ꓬꓲ ꓶꓼ ꓝꓲꓸ ꓗꓪ ꓞꓲ ꓕꓲ ꓡꓰꓹꓼ ꓪꓴꓽ ꓡ ꓝꓲ꓿ ꓶꓼ ꓝꓲꓸ ꓞꓲ ꓡ ꓕꓯ ꓥꓪ ꓠꓬ ꓶꓼ ꓢꓴ ꓔꓯ ꓫꓱꓸ ꓢꓲꓽ ꓧꓶꓸ ꓕꓯ ꓖꓳ ꓢ ꓢꓲ ꓞꓳ ꓠꓹ ꓟ ꓕꓲ ꓟꓬꓹ ꓕꓲ ꓟꓬꓹ ꓐꓰ ꓧꓶꓽ ꓔ꓿ ꓢꓪ ꓠꓬ ꓥꓪ ꓜꓻ ꓗꓹ ꓗꓪ ꓢ ꓔ ꓐꓯ ꓖꓶ ꓥꓳ ꓐꓯˍ ꓡꓳ꓿ ꓬꓲꓼ ꓤ ꓠꓬꓲ ꓤ ꓐꓴ ꓟꓴꓽ ꓗꓪ ꓗꓴꓷꓼ ꓠꓬ ꓮ ꓡꓲ ꓐꓰ ꓥ ꓟ ꓢꓲ ꓒꓽ ꓬꓰ-ꓢꓴ ꓠꓬ ꓔꓯ ꓥꓳ ꓕꓱ ꓟ ꓡꓰ ꓐꓰ ꓐꓯ ꓟꓴ ꓖꓶ ꓡ ꓟ ꓥ ꓡꓳ꓿ ꓣꓳ ꓞꓳ ꓜꓴꓻ ꓔꓬ ꓟ ꓗꓳ ꓡꓳ ꓗꓪ ꓮ ꓡꓲ ꓗꓪ ꓙꓰˍ ꓥ ꓟꓲ ꓟꓽ ꓜꓲ ꓠꓯ ꓫꓵꓽ ꓣꓳ ꓔꓯ ꓧꓪꓸ ꓜꓽ ꓫꓵꓽ ꓠꓲꓹ ꓖꓳꓼ ꓫꓵꓽ ꓠꓴ ꓔꓳ ꓜꓲꓽ ꓠꓬꓲˍ ꓥꓳ꓿ ꓕꓱ ꓕꓲ ꓘꓹ ꓕꓱ ꓕꓲ ꓝꓲꓸ ꓢꓲ ꓗꓪ ꓠꓴ ꓗꓳ ꓡꓳ ꓗꓳ ꓫꓵꓽ ꓗꓪ ꓔꓬ ꓟ ꓞꓳ ꓤ ꓐꓴ ꓥ ꓠꓬ ꓘꓹ ꓠꓯꓸ ꓘꓴꓽ ꓗꓪ ꓕꓲ ꓣꓳ ꓣꓳ ꓕꓲ ꓫꓵꓽ ꓫꓵꓽ ꓕꓲ ꓙꓰ ꓙꓰ ꓠꓴ ꓔꓯ ꓟꓽ ꓜꓲ ꓬꓰ ꓫꓵꓽ ꓠꓴ ꓔꓯ ꓮ ꓕꓯ ꓥ ꓟꓲ ꓗꓸ ꓧꓪꓸ ꓫꓵꓽ ꓠꓴ ꓚꓱꓹ ꓮ ꓕꓯ ꓥ ꓟꓲ ꓥꓶˍ ꓟ ꓐꓯ ꓔꓬ ꓫꓵꓽ ꓞꓳ ꓤ ꓮ ꓡꓲ ꓗꓪ ꓥ ꓟꓲ ꓜꓳꓽˍ ꓥꓳ꓿ ꓠꓴ ꓠꓬ ꓘꓹ ꓕꓱ ꓕꓲ ꓘꓹ ꓗꓪ ꓟꓬꓱꓽ ꓕꓱ ꓕꓲ ꓟ ꓗꓪ ꓬꓲꓻ ꓠꓲꓹ ꓟꓽ ꓫꓵ ꓐꓰ ꓓꓵꓽ ꓙꓽ ꓞꓷꓹ ꓢꓲ ꓠꓱꓸ ꓐꓯꓼ ꓕꓲ ꓘꓳ ꓗꓪ ꓙꓰˍ ꓥ ꓟꓲ ꓠꓱꓸ ꓐꓯꓼ ꓕꓲ ꓘꓳ ꓗꓪ ꓖꓳ ꓡꓱ ꓫꓵꓽ ꓠꓴ ꓔꓯ ꓟꓽ ꓥ ꓐꓯ ꓢꓴ ꓠꓴ ꓔꓯ ꓫꓸ ꓝꓲꓸ ꓢꓴ ꓠꓴ ꓔꓯ ꓖꓳꓼ ꓢꓴ ꓠꓬ ꓮ ꓖꓳ ꓡꓱ ꓙꓳˍ ꓫꓵꓽ ꓥ ꓡꓳ꓿ ꓠꓴ ꓮ ꓡꓲ ꓗꓪ ꓙꓰˍ ꓥ ꓟꓲ ꓟꓵꓽ ꓗꓳꓹ ꓓꓵ ꓓꓵ ꓗꓪ ꓮ ꓡꓲ ꓗꓪ ꓙꓰˍ ꓥ ꓟꓲ ꓠꓴ ꓔꓯ ꓕꓱ ꓡꓱ ꓫꓵꓽ ꓥꓶˍ ꓟ ꓬꓲꓻ ꓶˍ ꓫꓵꓽ ꓧꓪꓸ ꓜꓽˍ ꓫꓵꓽ ꓠꓬ ꓖꓳ ꓡꓱ ꓙꓳˍ ꓥꓳ꓿ ꓕꓱ ꓟ ꓠꓬ ꓮꓸ ꓫꓵ ꓑꓶꓸ ꓓꓴ ꓥ ꓡ ꓠꓬꓲꓸ ꓠꓬꓲ ꓢꓲ ꓫꓬ ꓕꓳ ꓶ ꓗꓪ ꓣꓳ ꓟꓳˍ ꓡꓳ꓿ ꓟꓲ ꓠꓯ ꓕꓱ ꓟ ꓗꓪ ꓠꓬ ꓪꓴ-ꓢ ꓠꓬ ꓜꓲꓻˍ ꓟ ꓬꓲ ꓫꓵꓸ ꓫꓵꓸ ꓔ ꓡꓳ꓿ ꓜꓲꓻˍ ꓟ ꓬꓲ ꓐꓯ ꓘꓶꓽ ꓐꓯ ꓔ ꓡꓳ꓿ ꓖꓳ ꓡꓱ ꓐꓯ ꓥ ꓟꓲ ꓟꓽ ꓜꓲ ꓟ ꓖꓳ ꓕꓲ ꓣꓳ ꓥ ꓟ ꓠꓲꓽ ꓢ-ꓓꓯ ꓥ ꓟꓲ ꓬꓲ ꓫꓵꓸ ꓥ ꓟ ꓥꓶˍ ꓟ ꓕꓱ ꓡꓱ ꓫꓵꓽ ꓬꓲ ꓠꓬꓲ ꓫꓵꓸ ꓔ ꓟ ꓑꓶꓸ ꓓꓴ ꓣꓳ ꓮ ꓡꓲ ꓗꓪ ꓙꓰˍ ꓥ ꓟꓲ ꓕꓱ ꓡꓱ ꓫꓵꓽ ꓞꓳ ꓤ ꓔꓯ ꓠꓬ ꓔꓳ ꓜꓳꓽ ꓪ ꓥꓳ꓿ ꓟꓲ ꓠꓯ ꓕꓱ ꓟ ꓘꓴꓽ ꓗꓪ ꓠꓬ ꓮ ꓡꓲ ꓗꓪ ꓥ ꓟꓲ ꓣꓳ ꓮ ꓡꓲ ꓗꓪ ꓙꓰˍ ꓥ ꓟꓲ ꓮ ꓡꓲ ꓫꓵꓽ ꓬꓲ ꓘꓶꓽ ꓬꓲ ꓡꓯꓼ ꓗꓪ ꓙꓰ ꓔꓬ ꓙꓰˍ ꓥ ꓟꓲ ꓗꓳꓸ ꓗꓪ ꓥ ꓟꓲ ꓣꓳ ꓔꓯ ꓕꓱ ꓡꓱ ꓗꓸ ꓧꓪꓸ ꓫꓵꓽ ꓣꓳ ꓔꓯ ꓓꓳꓽ ꓡꓰ ꓠ ꓬꓲ ꓫꓵꓽ ꓕꓱ ꓡꓱ ꓫꓵꓽ ꓞꓳ ꓤ ꓠꓬ ꓮ ꓡꓲ ꓗꓪ ꓥ ꓟꓲ ꓠꓴ ꓟꓳꓻ ꓪ ꓥꓳ꓿ ꓕꓱ ꓟ ꓠꓬꓲꓸ ꓠꓬ ꓠꓬꓲꓸ ꓠꓬꓲ ꓢꓲ ꓫꓬ ꓕꓳ ꓶ ꓬꓲ ꓢꓲ ꓥ ꓡꓳ꓿ ꓖꓳ ꓡꓱ ꓠꓬꓲ ꓟꓴꓽ ꓗꓪ ꓗꓴꓷꓼ ꓐꓯˍ ꓟ ꓠꓬ ꓕꓱ ꓡꓱ ꓥꓳ ꓐꓰ ꓢꓲ ꓒꓽ ꓬꓰ-ꓢꓴ ꓔꓯꓹ ꓖꓶ ꓔ ꓡꓳ꓿ ꓕꓱ ꓡꓱ ꓐꓯˍ ꓟ ꓮꓸ ꓫꓵ ꓥ ꓡ ꓜꓲꓻˍ ꓟ ꓬꓲ ꓫꓵꓸ ꓐꓰ ꓢꓲ ꓒꓽ ꓬꓰ-ꓢꓴ ꓐꓯ ꓔ ꓡꓳ꓿ ꓥꓶˍ ꓟ ꓬꓲ ꓫꓵꓸ ꓟꓽ ꓜꓲ ꓟ ꓬꓲ ꓫꓵꓸ ꓠꓬꓲꓽ ꓗꓴꓸ ꓝꓲꓸ ꓗꓪ ꓘꓴꓽ ꓠꓯꓸ ꓘꓴꓽ ꓗꓪ ꓜꓲꓻˍ ꓟ ꓬꓲ ꓫꓵꓸ ꓐꓰ ꓐꓯ ꓔ ꓟ ꓑꓶꓸ ꓓꓴ ꓣꓳ ꓞꓳ ꓤ ꓤꓲ ꓐꓯˍ ꓟ ꓠꓬ ꓟꓽ ꓜꓲ ꓠꓯꓸ ꓟ ꓥꓶˍ ꓟ ꓟꓲ ꓠꓯ ꓕꓱ ꓟ ꓗꓪ ꓞꓳ ꓙꓳ ꓐꓰ ꓫꓸ ꓔꓬ ꓠꓹ ꓟ ꓠꓬ ꓣꓳ ꓟꓲ ꓠꓯ ꓞꓳ ꓤ ꓬꓲ ꓬꓲ ꓢꓲ ꓥꓳ ꓐꓯˍ ꓟ ꓥ ꓡꓳ꓿ ꓞꓳ ꓤ ꓠꓬ ꓕꓱ ꓡꓱ ꓫꓵꓽ ꓟꓽ ꓜꓲ ꓟꓽ ꓜꓳꓽ ꓟ ꓥꓶˍ ꓟ ꓬꓲ ꓔꓶꓸ ꓗꓪ ꓔꓬ ꓪˍ ꓟ ꓑꓶꓸ ꓓꓴ ꓖꓳ ꓟ ꓘꓴꓽ ꓠꓯꓸ ꓘꓴꓽ ꓗꓪ ꓣꓳ ꓠꓬ ꓙꓳ ꓙꓳ ꓐꓰ ꓜꓲꓻˍ ꓟ ꓬꓲ ꓫꓵꓸ ꓔꓯ ꓘꓳ ꓣꓴ ꓟꓶ ꓢꓴ ꓪꓴ-ꓢ ꓐꓯ ꓘꓶꓽ ꓔꓯ ꓘꓳ ꓣꓴ ꓟꓶ ꓢꓴ ꓐꓰ ꓕꓲ ꓡꓰꓹꓼ ꓐꓰ ꓠꓱꓸ ꓐꓯꓼ ꓢꓴ ꓡꓰ ꓐꓰ ꓟꓽ ꓬꓰ ꓬꓰ ꓫꓱꓸ ꓢꓲꓽ ꓟꓽ ꓒꓬꓱꓼ ꓙꓲ ꓝꓲ ꓝꓲ ꓐꓰ ꓪꓴ-ꓢ ꓐꓯ ꓘꓶꓽ ꓔꓯ ꓘꓳ ꓣꓴ ꓟꓶ ꓢꓴ ꓐꓰ ꓕꓲ ꓡꓰꓹꓼ ꓐꓰ ꓞꓳ ꓙꓳ ꓠꓹ ꓟ ꓕꓱ ꓟ ꓠꓬ ꓟꓴꓽ ꓗꓪ ꓗꓴꓷꓼ ꓥ ꓡꓳ ꓐꓰ ꓢꓲ ꓒꓽ ꓬꓰ-ꓢꓴ ꓣꓳ ꓔꓯ ꓬꓲꓼ ꓠꓬꓲꓸ ꓖꓶˍ ꓡꓳ꓿ ꓣꓳ ꓟꓲ ꓕꓱ ꓟ ꓗꓪ ꓟꓽ ꓜꓲ ꓢꓴ ꓐꓰ ꓢ ꓪ ꓕꓱ ꓪˍ ꓟ ꓟꓬꓱꓽ ꓕꓲ ꓡꓰ ꓬꓰ ꓪˍ ꓟ ꓗꓴꓸ ꓜꓲꓼ ꓙꓳ ꓪˍ ꓟ ꓕꓱ ꓡꓱ ꓫꓵꓽ ꓔꓳꓹ ꓜꓳꓽˍ ꓥ ꓟꓲ ꓣꓳ ꓠꓬ ꓜꓲꓻˍ ꓟ ꓥ ꓟ ꓑꓶꓸ ꓓꓴ ꓬꓲ ꓪꓽ ꓟꓽ ꓜꓲ ꓟ ꓣꓳ ꓠꓯꓸ ꓘꓶꓽ ꓗꓪ ꓟꓽ ꓓꓵꓽ ꓡꓰ ꓠꓹ ꓟ ꓬꓲ ꓪꓽ ꓠꓬ ꓬꓲ ꓪꓽ ꓥ ꓟ ꓑꓶꓸ ꓓꓴ ꓬꓲ ꓪꓽ ꓟꓽ ꓜꓲ ꓟ ꓔꓯ ꓣꓳ ꓥ ꓟꓲ ꓟꓽ ꓢꓳ ꓠꓹ ꓟ ꓣꓳ ꓠꓬ ꓪꓴ-ꓢ ꓐꓯ ꓘꓶꓽ ꓔꓯ ꓘꓳ ꓣꓴ ꓢꓴ ꓥ ꓟ ꓕꓲ ꓡꓰ ꓐꓰ ꓣꓳ ꓠꓯꓸ ꓘꓶꓽ ꓗꓪ ꓜꓲꓻˍ ꓟ ꓬꓲ ꓫꓵꓸ ꓥ ꓟ ꓪꓴ-ꓢ ꓐꓯ ꓘꓶꓽ ꓔꓯ ꓗꓶ ꓔ ꓠꓹ ꓟ ꓪꓴ-ꓢ ꓡꓰ ꓣꓳ ꓔꓯ ꓠꓬꓲꓸ ꓠꓬꓲ ꓫꓬꓼ ꓪꓽ ꓖꓶ ꓡ ꓟ ꓥ ꓡꓳ꓿ ꓢꓴ ꓟꓽ ꓜꓲ ꓟ ꓣꓳ ꓠꓯꓸ ꓘꓶꓽ ꓗꓪ ꓕꓽ ꓓꓵꓽ ꓡ ꓝꓲ꓾ ꓢꓴ ꓖꓳꓼ ꓠꓲꓹ ꓣꓳ ꓠꓯꓸ ꓘꓶꓽ ꓗꓪ ꓕꓽ ꓓꓵꓽ ꓡ ꓝꓲ꓾ ꓢꓴ ꓡꓰ ꓬꓰˍ ꓟ ꓥꓶˍ ꓟ ꓔꓯ ꓣꓳ ꓠꓯꓸ ꓘꓶꓽ ꓗꓪ ꓟꓽ ꓓꓵꓽ ꓡ ꓝꓲ ꓝꓲ ꓐꓰ ꓣꓳ ꓠꓬ ꓣꓳ ꓔꓱꓹ ꓣꓳ ꓪꓴ-ꓢ ꓠꓯꓸ ꓘꓶꓽ ꓗꓪ ꓐꓰ ꓜꓲꓻˍ ꓟ ꓮ ꓕꓯ ꓥ ꓟꓲ ꓘꓳ ꓣꓴ ꓢꓲ ꓠꓬꓲ ꓞꓳ ꓜꓴ ꓠꓹ ꓟ ꓠꓬꓲꓸ ꓠꓬꓲ ꓫꓬꓹ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓖꓳ ꓡꓱ ꓠꓬꓲ ꓶꓼ ꓓꓳ ꓫꓱꓹ ꓓꓳ ꓠꓬ ꓮꓸ ꓫꓵ ꓥ ꓡ ꓐꓰ ꓐꓯ ꓠꓬ ꓪꓴ-ꓢ ꓠꓬ ꓜꓲꓻˍ ꓟ ꓬꓲ ꓫꓵꓸ ꓔꓯ ꓕꓲ ꓠꓬꓲ ꓕꓲ ꓠꓬꓲ ꓣꓳ ꓠꓯꓸ ꓘꓶꓽ ꓗꓪ ꓬꓲ ꓠꓬ ꓛꓰꓻ ꓧꓳꓽ ꓔꓬ ꓡꓳ꓿ ꓕꓲ ꓠꓬꓲ ꓕꓲ ꓠꓬꓲ ꓪꓴ-ꓢ ꓐꓯ ꓘꓶꓽ ꓗꓪ ꓐꓰ ꓬꓲ ꓠꓬ ꓜꓲꓻˍ ꓟ ꓬꓲ ꓫꓵꓸ ꓣꓳ ꓠꓲꓹ ꓟ ꓠꓯꓸ ꓘꓶꓽ ꓗꓪ ꓫꓱꓸ ꓖꓶ ꓔꓬ ꓡꓳ꓿ ꓖꓳ ꓡꓱ ꓠꓬꓲ ꓣꓳ ꓠꓬ ꓫꓬꓼ ꓜꓴ ꓪꓽ ꓠꓬꓲ ꓡ ꓡꓳ꓿ ꓪꓴ-ꓢ ꓠꓬ ꓠꓴ ꓚꓳ ꓡꓳ ꓗꓪ ꓔꓬ ꓟ ꓞꓳ ꓖꓳꓼ ꓐꓴ ꓝꓮꓲ ꓠꓴ ꓔꓯ ꓗꓶꓸ ꓜꓽ ꓢꓴ ꓠꓴ ꓔꓯ ꓫꓸ ꓙꓵ ꓡꓰ ꓝꓲ ꓢꓴ ꓔꓯ ꓠꓴ ꓗꓪ ꓐꓰ ꓟꓽ ꓣꓴ ꓦ ꓗꓷ꓿ ꓠꓴ ꓠꓯꓸ ꓘꓶꓽ ꓗꓪ ꓓꓵꓽ ꓡ ꓟ ꓠꓲꓹ ꓫꓸ ꓟꓬ ꓫꓸ ꓓꓴ ꓫꓸ ꓙꓵ ꓟꓳꓽ ꓙꓵ ꓓꓴ ꓔꓯ ꓬꓲ ꓠꓬ ꓟꓽ ꓣꓴ ꓦ ꓟꓽ ꓡꓳ ꓗ ꓖꓶ꓿ ꓖꓳ ꓡꓱ ꓐꓯ ꓥ ꓟꓲ ꓠꓴ ꓔꓯ ꓫꓬꓼ ꓜꓴ ꓡꓳ ꓠꓹ ꓟ ꓠꓴ ꓔꓯ ꓬꓲ ꓪꓽ ꓔꓯ ꓧꓪꓸ ꓡꓰ ꓠꓹ ꓟ ꓪꓽ ꓠꓬꓲ ꓠꓹ ꓟ ꓐꓱ ꓬꓲ ꓠꓬ ꓠꓴ ꓔꓯ ꓫꓬꓼ ꓖꓶˍ ꓡꓳ ꓐꓯ ꓟ ꓫꓬꓹ ꓕꓳ ꓗꓪ ꓐꓰ ꓣꓳ ꓔꓯ ꓢꓷꓸ ꓡꓰ ꓝꓲˍ ꓟ ꓥ ꓡꓳ꓿ ꓕꓱ ꓟ ꓠꓬ ꓟꓲ ꓠꓯ ꓞꓳ ꓤ ꓬꓲ ꓬꓰ ꓢꓲ ꓥ ꓡꓳ꓿ ꓥꓶˍ ꓟ ꓖꓳꓼˍ ꓟ ꓕꓱ ꓟ ꓠꓬ ꓟꓲ ꓠꓯ ꓕꓱ ꓟ ꓡꓳꓹ ꓬꓰ ꓗꓪ ꓞꓲ ꓙꓳˍ ꓢꓲ ꓥꓳ꓿ ꓖꓳ ꓡꓱ ꓠꓬꓲ ꓣꓳ ꓠꓬ ꓕꓱ ꓟ ꓔꓯ ꓧꓪꓸ ꓡꓰ ꓠꓹ ꓟ ꓐꓱ ꓠꓬ ꓪꓴ-ꓢ ꓠꓬ ꓣꓳ ꓔꓯ ꓫꓬꓼ ꓪꓽ ꓖꓶˍ ꓡꓳ꓿ ꓠꓴ ꓠꓯꓸ ꓘꓶꓽ ꓗꓪ ꓠꓲꓹ ꓫꓸ ꓟꓬ ꓫꓸ ꓓꓴ ꓟꓽ ꓔꓳꓹ ꓜꓳꓽ ꓡꓳ ꓠꓹ ꓟ ꓟꓽ ꓓꓳꓽ ꓡꓰ ꓠꓹ ꓟ ꓟꓽ ꓕꓲ ꓡꓰ ꓠꓹ ꓟ ꓢꓴ ꓡꓰ ꓠꓴ ꓔꓯ ꓟꓽ ꓗꓸ ꓧꓪ ꓠꓹ ꓟ ꓠꓬ ꓪꓴ-ꓢ ꓠꓴ ꓔꓯ ꓟꓽ ꓗꓽ ꓔ ꓖꓶ꓿ ꓖꓳ ꓡꓱ ꓐꓯ ꓥ ꓟꓲ ꓠꓴ ꓔꓯ ꓕꓱ ꓟ ꓔꓯ ꓜꓻ ꓙꓰ ꓐ ꓡ ꓠꓹ ꓟ ꓣꓳ ꓛꓰ ꓬꓲ ꓖꓶˍ ꓡꓳ꓿ ꓠꓴ ꓠꓲꓹ ꓫꓸ ꓟꓬ ꓫꓸ ꓕꓱ ꓟ ꓔꓳꓹ ꓜꓳꓽ ꓡ ꓕꓯ ꓖꓳ ꓟ ꓔꓯ ꓜꓻ ꓙꓰ ꓐ ꓡ ꓠꓹ ꓟ ꓐꓱ ꓶ ꓠꓴ ꓔꓯ ꓞꓲ ꓒꓯꓹ ꓖꓶˍ ꓡꓳ꓿ ꓠꓴ ꓔꓯ ꓡꓯꓼ ꓒꓯꓹ ꓖꓶˍ ꓡꓳ꓿ ꓠꓴ ꓔꓯ ꓠꓲꓹ ꓟ ꓖꓶˍ ꓡꓳ꓿ ꓕꓱ ꓟ ꓠꓬ ꓪꓴ-ꓢ ꓬꓲ ꓗꓴꓷꓼ ꓐꓯˍ ꓟ ꓕꓱ ꓟ ꓥ ꓡꓳ꓿ ꓣꓳ ꓟꓲ ꓠꓯ ꓕꓱ ꓟ ꓗꓪ ꓔꓬ ꓕꓯ ꓟꓸ ꓐ ꓪꓴ-ꓢ ꓠꓴ ꓗꓴꓷꓼ ꓞꓲ ꓡ ꓝꓲ ꓐꓯˍ ꓟ ꓣꓳ ꓪꓽ ꓘꓴ ꓔꓬ ꓟ ꓠꓬ ꓠꓬꓲꓸ ꓠꓬꓲ ꓕꓱ ꓟ ꓔꓯ ꓐꓯˍ ꓟ ꓥ ꓡꓳ꓿ ꓟꓲ ꓠꓯ ꓕꓱ ꓟ ꓗꓪ ꓙꓳ ꓙꓳ ꓐꓰ ꓪꓴ-ꓢ ꓬꓲ ꓐꓯ ꓘꓶꓽ ꓬꓲ ꓫꓵꓸ ꓔꓯ ꓘꓳ ꓣꓴ ꓢꓲ ꓠꓬꓲ ꓕꓲ ꓠꓬꓲ ꓙꓳˍ ꓕꓯ ꓣꓳ ꓒꓬꓱꓽ ꓔꓳꓹ ꓟꓬ ꓔꓳꓹ ꓟꓳꓻˍ ꓟ ꓟꓴꓽ ꓗꓪ ꓗꓴꓷꓼ ꓐꓹ ꓐ ꓪꓴ-ꓢ ꓔꓬ ꓗꓪ ꓞꓲ ꓬꓰ ꓠꓹ ꓟ ꓐꓱ ꓶ ꓠꓬ ꓟꓲ ꓠꓯ ꓕꓱ ꓟ ꓗꓪ ꓔꓬ ꓕꓯ ꓡꓰ ꓜꓲꓻ ꓟꓽ ꓜꓲ ꓟ ꓥꓶ ꓟ ꓠꓬꓲꓽ ꓗꓴꓸ ꓝꓲꓸ ꓗꓪ ꓐꓰ ꓣꓳ ꓠꓬ ꓜꓲ ꓜꓲ ꓡꓰ ꓐꓰ ꓟꓴꓽ ꓗꓪ ꓗꓴꓷꓼ ꓠꓯꓸ ꓘꓶꓽ ꓗꓪ ꓔꓬ ꓢꓴ ꓪꓴ-ꓢ ꓤ ꓠꓱ ꓡꓰ ꓐꓰ ꓞꓳ ꓙꓳ ꓠꓹ ꓟ ꓐꓱ ꓶ ꓠꓬ ꓠꓴ ꓥꓪ ꓮꓽ ꓙꓵ ꓢꓴ ꓬꓲ ꓶꓻ ꓥ ꓡꓳ ꓐꓯˍ ꓟ ꓮꓽ ꓙꓵ ꓢꓴ ꓔꓯ ꓫꓬꓼ ꓖꓶ ꓠꓲꓹ ꓫꓵˍ ꓡꓳ꓿ ꓢ ꓟꓳ꓿ ꓕꓱ ꓕꓲ ꓐꓽ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟꓽ ꓖꓶ ꓡ ꓟ ꓧꓪ ꓖꓴ ꓓꓵ ꓐꓱ ꓶ ꓙꓲ ꓖꓴ ꓙꓳˍ ꓟ ꓤ ꓫꓵ ꓤ ꓙꓲ ꓙꓲ ꓔꓯ ꓠꓽ ꓠ ꓘꓳ ꓣꓴ ꓓꓴ ꓬꓰ ꓡꓯ꓿ ꓮꓽ ꓙꓵ ꓢꓴ ꓔꓯ ꓧꓪ ꓧꓪ꓿ ꓠꓬꓲ ꓠꓬꓲ ꓗꓪ ꓠꓬ ꓠꓬꓲ ꓠꓹ ꓟ ꓕꓲ ꓧꓪ ꓐꓯ ꓟꓴ ꓗꓷ ꓩꓴ ꓡ ꓔꓬ ꓟ ꓧꓪ ꓗꓴꓸ ꓓꓵ ꓐꓱ ꓶ ꓙꓲ ꓖꓴ ꓙꓳˍ ꓟ ꓙꓽ ꓫꓵ ꓙꓽ ꓙꓰ ꓚꓱꓹ ꓗꓪ ꓐꓰ ꓢꓲ-ꓑꓲ-ꓠꓲ-ꓛ ꓐꓰ ꓐꓯ ꓟ ꓠꓸ ꓪꓴꓽ ꓠꓸ ꓢꓲ ꓛꓬ ꓙꓲ ꓖꓴ ꓙꓳˍ ꓟ ꓚꓴ ꓔꓯ ꓐꓯ ꓟꓴ ꓗꓷ ꓩꓴ ꓡ ꓥꓳ꓿ ꓠꓸ ꓪꓴꓽ ꓠꓸ ꓢꓲ ꓛꓬ ꓗꓪ ꓣꓳ ꓧꓪ ꓗꓴꓸ ꓓꓵ ꓐꓱ ꓶ ꓣꓱꓽ ꓬꓯꓼ ꓟ ꓢꓰꓼ ꓮꓽ ꓟꓬꓹ ꓙꓳˍ ꓟ ꓪꓴꓽ ꓒꓬꓽ ꓕꓲ ꓙꓰ ꓥꓳ꓿ ꓠꓸ ꓪꓴꓽ ꓠꓸ ꓢꓲ ꓛꓬ ꓕꓲ ꓑꓶꓸ ꓓꓴ ꓕꓲ ꓑꓯ ꓗꓪ ꓪꓲ-ꓔ-ꓟꓲ A, ꓪꓲ-ꓔ-ꓟꓲ B, ꓪꓲ-ꓔ-ꓟꓲ C, ꓪꓲ-ꓔ-ꓟꓲ K, ꓘꓯ-ꓡꓳ-ꓣꓲ, ꓗꓯ-ꓢꓲ-ꓬꓴ, ꓮꓲ-ꓣꓳ ꓢꓯꓼ ꓙꓳˍ ꓟ ꓥ ꓡꓳ꓿ ꓠꓸ ꓪꓴꓽ ꓠꓸ ꓢꓲ ꓛꓬ ꓔꓯ ꓮ ꓕꓯˍ ꓟꓲ ꓙꓽˍ ꓟ ꓠꓬ ꓧꓪ ꓗꓴꓸ ꓓꓵ ꓢꓯꓼ ꓐꓱ ꓶ ꓙꓽˍ ꓟ ꓥ ꓡꓳ꓿ ꓠꓸ ꓪꓴꓽ ꓠꓬ ꓕꓲ ꓠꓬꓲ ꓡꓰ ꓕꓲ ꓠꓬꓲ ꓙꓽ ꓓꓴ ꓐꓱ ꓶ ꓮꓽ ꓘꓶꓸ ꓢꓽˍ ꓟ ꓐꓰ ꓮꓽ ꓘꓶꓸ ꓙꓽˍ ꓟ ꓙꓽ ꓓꓴ ꓘꓴꓽ ꓗꓪ ꓟ ꓕꓲ ꓟ ꓥ ꓡꓳ ꓐꓰ ꓐꓯ ꓓꓻˍ ꓡꓳ꓿ ꓠꓸ ꓪꓴꓽ ꓠꓸ ꓢꓲ ꓛꓬ ꓗꓪ ꓙꓳˍ ꓟ ꓮꓲ-ꓣꓳ ꓢꓯꓼ ꓠꓬ ꓫꓪꓽ ꓟꓶꓹ ꓝꓲ ꓘꓴꓽ ꓗꓪ ꓙꓳˍ ꓟ ꓮꓲ-ꓣꓳ ꓢꓯꓼ ꓕꓯꓽ ꓢꓲ ꓥꓪꓽ ꓝꓸ ꓚꓬꓼ ꓓꓻˍ ꓟ ꓪꓴꓸ ꓠꓬꓲ ꓮꓲ-ꓣꓳ ꓢꓯꓼ ꓠꓲꓸ ꓢꓲ ꓫꓵꓽ ꓢꓯꓼ ꓐꓽˍ ꓟ ꓔꓯ ꓗꓹ ꓕ ꓐꓽ ꓡ ꓟ ꓥꓳ꓿ ꓪꓲ-ꓓꓲ-ꓳ ꓕꓱ ꓟ ꓗꓪ ꓠꓬ ꓠꓸ ꓪꓴꓽ ꓠꓸ ꓢꓲ ꓛꓬ ꓗꓪ ꓙꓳˍ ꓟ ꓜꓲꓻ ꓓꓴ ꓐꓴ ꓔꓯ ꓐꓯ ꓟꓴ ꓖꓶ ꓩꓴ ꓡ ꓥꓳ꓿ ꓠꓸ ꓪꓴꓽ ꓜꓲꓻ ꓓꓴ ꓙꓳˍ ꓟ ꓮ ꓡꓲ ꓫꓵꓽ ꓥ ꓡ꓿ ꓠꓸ ꓪꓴꓽ ꓠꓸ ꓢꓲ ꓛꓬ ꓜꓲꓻ ꓓꓴ ꓙꓳˍ ꓟ ꓠꓸ ꓑ ꓕꓲ ꓠꓬ ꓟꓬꓸ ꓢꓲꓽ ꓢꓯꓼ ꓪꓽ ꓠꓬꓲ ꓡꓰ ꓝꓲˍ ꓡꓳ꓿ ꓠꓸ ꓪꓴꓽ ꓠꓸ ꓢꓲ ꓛꓬ ꓗꓴꓽ ꓗꓪ ꓟꓬ ꓢꓲꓽ ꓠꓬꓲ ꓟꓳꓸ ꓓꓴ ꓐꓱ ꓶ ꓔꓳꓹ ꓙˍ ꓟ ꓐꓲ-ꓔ ꓗꓯ-ꓣꓳ-ꓔꓲ, ꓡꓴ-ꓕꓲ, ꓢꓲ-ꓬ-ꓢꓯꓸ-ꓕꓲ ꓢꓯꓼ ꓐꓴ ꓮꓽ ꓟꓬꓹ ꓙꓳˍ ꓟ ꓥ ꓡꓳ꓿ ꓟꓬꓸ ꓢꓲꓽ ꓢꓯꓼ ꓐꓱ ꓶ ꓡꓰ ꓟꓽ ꓞꓲ ꓐꓲ-ꓔ ꓗꓯ-ꓣꓳ-ꓔꓲ ꓠꓬ ꓪꓲ-ꓔ-ꓟꓲ A ꓢꓯꓼ ꓠꓲꓹ ꓟ ꓔꓯˍ ꓟꓲ ꓡꓴꓽ ꓖꓶˍ ꓟ ꓥ ꓡꓳ꓿ ꓳ ꓡ ꓟ ꓔꓯ ꓓꓻ ꓡꓰ ꓝꓲˍ ꓟ ꓢꓯꓼ ꓥ ꓟꓲ ꓚꓬꓼ ꓓꓻˍ ꓟ ꓑꓶꓸ ꓓꓴ ꓠꓱꓸ ꓐꓯꓼ ꓕꓲ ꓫꓵꓽ ꓫꓵ ꓐꓲ ꓟꓽ ꓕꓽ ꓟ ꓪꓴꓸ ꓠꓬꓲ ꓟꓬꓸ ꓢꓲꓽ ꓳꓸˍ ꓟ ꓟꓬꓸ ꓢꓲꓽ ꓫꓵꓽ ꓡ ꓟ ꓛꓲˍ ꓟ ꓠꓬꓲ ꓟꓵˍ ꓟ ꓐꓱ ꓶˍ ꓟꓲ ꓮꓽ ꓘꓶꓸ ꓣꓱꓽ ꓬꓯꓼ ꓟ ꓥꓳ꓿ ꓝꓮꓲ ꓠꓬ ꓞꓲ ꓟꓳꓼ ꓡ ꓕꓯ ꓒꓱꓼ ꓘꓴˍ ꓟ ꓟꓬꓸ ꓢꓲꓽ ꓟꓽ ꓟꓳꓻ ꓖꓶ ꓡꓰˍ ꓟ ꓟꓬꓸ ꓢꓲꓽ ꓶꓻ ꓡꓰˍ ꓟ ꓔꓯˍ ꓟꓲ ꓗꓹ ꓕ ꓖꓶ ꓐ ꓡ ꓟ ꓥꓳ꓿ ꓠꓸ ꓑ ꓠꓬꓲ ꓧꓪ ꓗꓴꓸ ꓓꓵ ꓬꓲ ꓘꓴꓽ ꓗꓪ ꓢꓯꓼ ꓟꓬꓽ ꓡ ꓝꓲˍ ꓟ ꓠꓸ ꓪꓴꓽ ꓠꓸ ꓢꓲꓽ ꓛꓬ ꓗꓪ ꓙꓳˍ ꓟ ꓪꓲ-ꓔ-ꓟꓲ A ꓠꓬ ꓧꓪ ꓗꓴꓸ ꓓꓵ ꓬꓲ ꓘꓴꓽ ꓗꓪ ꓟ ꓢꓯꓼ ꓐꓱ ꓶ ꓟꓽ ꓓ ꓣꓱꓽ ꓞꓹ ꓟ ꓪꓲ-ꓔ-ꓟꓲ ꓕꓲ ꓟ ꓥꓳ꓿ ꓮꓸ-ꓔꓲ-ꓮꓳ-ꓢꓲ-ꓓꓯ ꓐꓴ ꓥ ꓟ ꓡꓴ-ꓔꓲ, ꓢꓲ-ꓬ-ꓢꓯꓸ-ꓔꓲ, ꓐꓲ-ꓔ ꓗꓯ-ꓣꓳ-ꓔꓲ ꓐꓰ ꓘꓳ-ꓡꓳ-ꓣꓳ-ꓩꓲ ꓐꓴ ꓠꓬ ꓧꓪ ꓗꓴꓸ ꓓꓵ ꓘꓴꓽ ꓗꓪ ꓢꓰꓼ ꓮꓽ ꓟꓬꓹ ꓟꓬꓽ ꓡ ꓝꓲˍ ꓟ ꓥꓳ꓿ ꓧꓪ ꓗꓴꓸ ꓓꓵ ꓘꓴꓽ ꓗꓪ ꓢꓰꓼ ꓮꓽ ꓟꓬꓹ ꓙꓳˍ ꓕꓯ ꓠꓽ ꓣꓳ ꓠꓯꓸ ꓗꓪ ꓠꓸ ꓐꓶ ꓓꓲ ꓢ ꓢ ꓐꓰ ꓓꓵꓽ ꓡ ꓟꓽ ꓓꓻꓳ꓿ ꓝꓮꓲ ꓠꓬ ꓣꓳ ꓔꓯ ꓮ ꓕꓯˍ ꓟꓲ ꓔꓬ ꓢ ꓝꓲˍ ꓟ ꓥ ꓡꓳ꓿ ꓠꓸ ꓑ ꓢ ꓪꓳꓻ ꓔꓳꓸ ꓢꓯꓼ ꓙꓳ ꓡ ꓝꓲˍ ꓟ ꓪꓳꓻ ꓔꓳꓸ ꓔꓬ ꓢ ꓝꓲˍ ꓟ ꓠꓸ ꓪꓴꓽ ꓠꓸ ꓢꓲꓽ ꓛꓬ ꓬꓲ ꓒꓬꓽ ꓗꓪ ꓪꓳꓻ ꓔꓳꓸ ꓔꓬ ꓢ ꓓꓴ ꓐꓱ ꓶ ꓣꓱꓽ ꓞꓹ ꓟ ꓪꓲ-ꓔ-ꓟꓲ K ꓐꓰ ꓟꓯꓼ-ꓠꓲ-ꓢꓲ-ꓬꓴ ꓢꓯꓼ ꓮꓽ ꓟꓬꓹ ꓙꓳˍ ꓟ ꓥ ꓡꓳ꓿ ꓪꓲ-ꓔ-ꓟꓲ K ꓠꓬ ꓪꓳꓽ ꓔꓴ ꓘꓳꓹ ꓡꓰ ꓢ ꓟ ꓔꓯ ꓠꓲꓸ ꓡꓰ ꓞꓲ ꓢꓲ ꓪꓲ-ꓔ-ꓟꓲ D ꓐꓰ ꓕꓲ ꓪꓺꓼ ꓪꓳꓽ ꓔꓴ ꓕꓶꓻ ꓡꓰ ꓠ ꓪꓳꓽ ꓔꓴ ꓢꓯꓼ ꓚꓳ ꓡꓰ ꓠ ꓢꓯꓼ ꓧꓳꓽ ꓖꓶˍ ꓡꓳ꓿ ꓧꓪꓽ ꓗꓪ ꓚꓳˍ ꓟ ꓪꓲ-ꓔ-ꓟꓲ D ꓢꓯꓼ ꓐꓰ ꓠꓸ ꓪꓴꓽ ꓘꓴꓽ ꓗꓪ ꓚꓳˍ ꓟ ꓪꓲ-ꓔ-ꓟꓲ ꓢꓯꓼ ꓐꓴ ꓠꓬ ꓬꓲ ꓕꓲ ꓡꓰ ꓥ ꓟꓽ ꓪꓴꓸ ꓠꓬꓲ ꓧꓪꓽ ꓙꓽ ꓠꓲꓹ ꓶꓻ ꓡꓰˍ ꓕꓯ ꓥ ꓠꓬ ꓪꓲ-ꓔ-ꓟꓲ D ꓗꓯ-ꓢꓲ-ꓬꓴ ꓢꓯꓼ ꓚꓬꓼ ꓓꓻˍ ꓟ ꓮꓸ ꓠꓬꓲ ꓮꓸ ꓚꓵ ꓮꓸ ꓠꓬꓲ ꓠꓴ ꓠꓴ ꓓꓳꓻ ꓟꓽ ꓐ ꓡ ꓢꓴ ꓐꓴ ꓠꓬ ꓠꓸ ꓪꓴꓽ ꓠꓸ ꓢꓲ ꓛꓬ ꓙꓽ ꓖꓶ ꓠꓯꓹ ꓟ ꓥ ꓡꓳ꓿ ꓠꓸ ꓑ ꓡꓲ ꓗꓷ-ꓢ ꓠꓹ ꓔꓯ ꓗꓹ ꓕꓸ ꓖꓶˍ ꓟ ꓠꓸ ꓪꓴꓽ ꓗꓪ ꓖꓴ-ꓡꓴ-ꓘꓳ-ꓣꓳ-ꓠꓯꓼ ꓐꓰ ꓟꓯꓼ-ꓔꓲ-ꓡꓲ-ꓓꓯꓳ-ꓢꓲ ꓩꓲ-ꓡꓲ-ꓪꓽ-ꓠꓳ ꓢꓯꓼ ꓒ ꓐꓲ ꓙꓳˍ ꓟ ꓥ ꓢꓲ ꓕꓱ ꓟ ꓠꓬ ꓗꓷ-ꓢ ꓟꓽ ꓒꓱꓼ ꓡ ꓠꓹ ꓗꓹ ꓕꓸ ꓖꓶˍ ꓟ ꓥꓳ꓿ ꓠꓯꓼ ꓞꓲꓼ ꓢꓷꓸ ꓠꓲꓹ ꓙꓳ ꓢꓴ ꓐꓴ ꓡꓰ ꓧꓪꓽ ꓟꓲ ꓠꓬꓲ ꓔ ꓟ ꓗꓪ ꓮꓽ ꓚꓵ ꓗꓷ-ꓢ ꓐꓰ ꓤ ꓘꓶꓸ ꓗꓪ ꓟ ꓤ ꓶꓻ ꓡꓰ ꓓꓴ ꓕꓲ ꓫꓵꓽ ꓗꓷ-ꓢ ꓒꓱꓼ ꓡ ꓚꓴ ꓔꓯ ꓠꓲꓸ ꓡꓰ ꓝꓲˍ ꓟ ꓥ ꓡꓳ ꓐꓰ ꓑꓯꓹ ꓔ ꓟ ꓙꓳˍ ꓡꓳ꓿ ꓠꓸ ꓑ ꓥꓪ ꓠꓲꓹ ꓟ ꓔꓬ ꓢ ꓡꓰ ꓝꓲˍ ꓟ ꓠꓸ ꓪꓴꓽ ꓬꓲ ꓒꓬꓽ ꓗꓪ ꓑꓳ-ꓔꓯ-ꓢꓲ-ꓬꓴ ꓢꓯꓼ ꓙꓳˍ ꓟ ꓪꓴꓸ ꓠꓬꓲ ꓠꓲꓹ ꓟ ꓔꓬ ꓢ ꓓꓴ ꓐꓱ ꓶ ꓟꓬꓽ ꓠꓬꓲ ꓣꓱꓽ ꓬꓯꓼ ꓡꓳ꓿ ꓠꓯꓼ ꓞꓲꓼ ꓢꓷꓸ ꓠꓲꓹ ꓙꓳ ꓢꓴ ꓐꓴ ꓡꓰ ꓑꓳ-ꓔꓯ-ꓢꓲ-ꓬꓴ ꓠꓬ ꓫꓵꓽ ꓓꓯꓸ ꓟ ꓔꓯ ꓞꓰꓻ ꓡꓰ ꓞꓲ ꓢꓲ ꓟꓲꓽ ꓦꓲ ꓒꓲꓹ ꓠ ꓡꓲ ꓒꓬꓸ ꓠ ꓐꓰ ꓠꓲꓹ ꓟ ꓠ ꓔꓯ ꓗꓽ ꓕ ꓖꓶˍ ꓟ ꓥꓳ ꓐꓰ ꓑꓯꓹ ꓟ ꓔꓯ ꓧꓪ ꓟꓳ ꓔ ꓟ ꓥ ꓡꓳ꓿ ꓠꓸ ꓪꓴꓽ ꓗꓪ ꓙꓳˍ ꓟ ꓠꓯꓸ-ꓕ-ꓣꓷ ꓢꓯꓼ ꓥ ꓟꓲ ꓫꓵꓽ ꓤꓶꓻ ꓙꓳ ꓡ ꓝꓲ ꓢꓲ ꓠꓲꓹ ꓟ ꓔꓬ ꓢ ꓓꓴ ꓐꓱ ꓶ ꓮꓽ ꓟꓬꓹ ꓣꓱꓽ ꓬꓯꓼ ꓟ ꓥ ꓡꓳ꓿ ꓠꓸ ꓑ ꓞꓳ ꓖꓳ ꓓꓱ ꓡꓲ ꓔꓬ ꓢꓴ ꓐꓱ ꓶ ꓙꓲˍ ꓟ ꓩꓳ-ꓡꓲ ꓮꓸ-ꓢꓲ ꓠꓬ ꓖꓳ ꓓꓱ ꓡꓲ ꓔꓬ ꓟ ꓟꓸ ꓟ ꓐꓴ ꓐꓱ ꓶ ꓟꓬꓽ ꓠꓬꓲ ꓣꓱꓽ ꓞꓹ ꓟ ꓢꓯꓼ ꓥ ꓡꓳ꓿ ꓩꓳ-ꓡꓲ ꓢꓯꓼ ꓠꓬ ꓤ ꓘꓶꓻ ꓗꓪ ꓟ ꓤ ꓠꓱ ꓤ ꓪꓴꓽ ꓡ ꓔꓬ ꓟ ꓙꓵꓹ ꓗꓪ ꓧꓹ ꓧꓹ ꓡꓰ ꓪꓴꓽ ꓡ ꓠꓹ ꓟ ꓐꓰ ꓤ ꓠꓱ ꓤ ꓔꓯ ꓦꓵꓻ ꓓꓳ ꓡ ꓕꓯ ꓠꓻ ꓟꓽ ꓒꓱꓼ ꓡ ꓠꓹ ꓗꓽ ꓕ ꓖꓶˍ ꓡꓳ꓿ ꓖꓳ ꓓꓱ ꓡꓲ ꓔꓬ ꓕꓯ ꓠꓸ ꓪꓴꓽ ꓠꓸ ꓢꓲꓽ ꓛꓬ ꓙꓽˍ ꓟ ꓠꓬ ꓩꓳ-ꓡꓲ ꓢꓯꓼ ꓮꓽ ꓟꓬꓹ ꓪꓽ ꓡꓰ ꓝꓲ ꓢꓲ ꓖꓳ ꓓꓱ ꓡꓲ ꓢꓴ ꓔꓯ ꓔꓬ ꓢ ꓡꓰ ꓝꓲˍ ꓟ ꓥ ꓡꓳ꓿ ꓕꓱ ꓗꓪ ꓤ ꓟꓳ ꓠ ꓔ ꓓꓴ ꓝꓲ ꓔ ꓓꓴ ꓬꓲ ꓪꓴꓸ ꓕꓲ ꓫꓵꓽ ꓠꓬ ꓠꓸ ꓪꓴꓽ ꓔꓯ ꓔꓲ ꓚ ꓓꓲ ꓐꓯ ꓟ ꓳ ꓓꓳ ꓢꓶꓽ ꓐꓰ ꓕꓲ ꓡꓰ ꓙꓽ ꓟ ꓔ꓿ ꓳ ꓓꓳ ꓢꓶꓽ ꓐꓰ ꓠꓸ ꓪꓴꓽ ꓘꓴꓽ ꓗꓪ ꓙꓳˍ ꓟ ꓮꓽ ꓤ ꓡꓰ ꓮꓯ-ꓢꓲ ꓐꓴ ꓠꓬ ꓮꓽ ꓟꓬꓹ ꓙꓳˍ ꓟ ꓪꓴꓸ ꓠꓬꓲ ꓠꓸ ꓪꓴꓽ ꓐꓰ ꓳ ꓓꓳ ꓢꓶꓽ ꓕꓲ ꓔ ꓙꓽ ꓪ ꓡꓰ ꓠꓬ ꓪꓴꓽ ꓓꓲ ꓗꓪ ꓡꓳ ꓓꓲ ꓙꓳ ꓡ ꓗꓪ ꓟ ꓪꓴꓸ ꓠꓬꓲ ꓥ ꓡꓳ꓿ ꓝꓮꓲ ꓕꓲ ꓫꓵꓽ ꓟ ꓠꓬ ꓠꓸ ꓪꓴꓽ ꓔꓯ ꓟꓶ ꓤ ꓕꓽ ꓡꓱ ꓟꓶ ꓤ ꓕꓽ ꓚ ꓟꓶ ꓤ ꓚ ꓗꓷ ꓡꓱ ꓗꓷ ꓠꓬ ꓠꓸ ꓪꓴꓽ ꓘꓴꓽ ꓗꓪ ꓙꓳˍ ꓟ ꓬꓲ ꓢꓯꓼ ꓟꓽ ꓙꓳ ꓗꓷ ꓡꓰˍ ꓥꓳ꓿ ꓮꓸ ꓔꓳꓸ ꓞꓹ ꓟ ꓢꓯꓼ ꓠꓬ ꓪꓴꓽ ꓒꓬꓽ ꓗꓪ ꓙꓳˍ ꓟ ꓢꓯꓼ ꓐꓴ ꓔꓯ ꓠꓲꓹ ꓡꓰ ꓝꓲˍ ꓟ ꓥ ꓡꓳ꓿ ꓮꓽ ꓟꓶ ꓐꓯ ꓟꓴ ꓖꓶ ꓗꓷ ꓟ ꓠꓬ ꓧꓪꓽ ꓗꓴꓸ ꓕꓲ ꓐꓱ ꓶ ꓝꓲ ꓖꓴ ꓙꓳˍ ꓟ ꓚ ꓫꓴ ꓚ ꓙꓰ ꓚꓱꓹ ꓗꓪ ꓐꓰ ꓢꓲ-ꓑꓲ-ꓠꓲ-ꓛ ꓐꓰ ꓑꓯꓸ ꓟ ꓠꓸ ꓪꓴꓽ ꓠꓸ ꓢꓲ ꓛꓬ ꓝꓲ ꓖꓴ ꓙꓳˍ ꓟ ꓚꓴ ꓔꓯ ꓐꓯ ꓟꓴ ꓖꓶ ꓩꓴ ꓡ ꓟ ꓥ ꓡꓳ꓿ ꓠꓽ ꓠꓸ ꓢꓯꓼ ꓖꓶ ꓔꓬ ꓢꓴ ꓬꓲꓼ ꓤ ꓠꓬꓲ ꓤ ꓒꓴ ꓮꓽ ꓙꓵ ꓔꓯ ꓮꓽ ꓘꓶꓸ ꓫ ꓟꓳ ꓪ꓿ ꓕꓱ ꓕꓲ ꓐꓽ ꓗꓪ ꓠꓬ ꓟꓸ ꓒ ꓐꓲ ꓔ ꓥꓪ ꓬꓳ ꓢꓶ ꓡꓰ ꓐꓰ ꓟꓸ ꓖꓶ ꓡ ꓟ ꓢꓷꓸ ꓙ ꓟꓳ ꓙ ꓚꓱꓹ ꓔꓯ ꓠꓽ ꓠꓽ ꓘꓳ ꓣꓴ ꓓꓴ ꓬꓲꓼ ꓡꓯ꓿ RVA ꓡꓲ ꓢꓴ ꓢꓯꓼ ꓠꓽ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓓꓴ ꓚꓱꓹ ꓟ ꓠꓬ ꓳ-ꓪ-ꓔꓲ-ꓗꓲ ꓐꓯˍ ꓟ ꓓꓵꓽ ꓙꓽ ꓟꓬꓽ ꓠꓬꓲˍ ꓟ ꓕꓲ ꓫꓵꓽ ꓫꓵꓽ ꓔꓯ ꓓꓵꓽ ꓙꓽ ꓢꓷꓸ ꓪꓸ ꓜꓲ ꓪꓸ ꓜꓲ ꓓꓵꓽ ꓙꓽ ꓢꓷꓸ ꓖꓳ ꓟ ꓔꓯ ꓓꓰꓽ ꓬꓲ ꓙꓵꓹ ꓡꓳꓹ ꓠ ꓗꓪ ꓛꓲ ꓓꓵꓽ ꓙꓽˍ ꓟ ꓔꓯ ꓐꓯ ꓠꓲꓹ ꓫꓵˍ ꓟ ꓥ ꓡꓳ꓿ ꓕꓲ ꓟ ꓚꓱꓹ ꓔꓯ ꓕꓲ ꓠꓬꓲ ꓘꓶꓽ ꓢꓷꓸ ꓙ ꓟꓳ ꓙ ꓠꓲꓹ ꓫꓵˍ ꓥꓳ꓿ ꓠꓲꓹ ꓟ ꓐꓬ ꓔꓬ ꓢꓴ ꓕꓲ ꓣꓳ ꓔꓯ ꓠꓴ ꓡꓰ ꓮ ꓑꓶ ꓠꓴ ꓗꓹ ꓛꓲ ꓠ ꓠꓬꓲ ꓠꓯ ꓐꓯ ꓢꓷꓸ ꓐꓯ ꓟꓽ ꓙꓲˍ꓿ ꓖꓳ ꓟ ꓡꓰ ꓐꓰ ꓙꓽ ꓟꓶ ꓠꓲꓹ ꓶꓼ ꓙꓽ ꓟꓶ ꓠꓹ ꓟ ꓕꓯꓽ ꓢꓲ ꓟꓬꓽ ꓠꓬꓲ ꓙꓽ ꓟꓶ ꓢꓷꓸ ꓓꓵꓽ ꓙꓽ ꓔꓬ ꓢꓴ ꓐꓱ ꓶ ꓔꓯ ꓥ ꓟꓲ ꓠꓴ ꓪꓴꓸ ꓡꓰ ꓕꓽ ꓙꓽ ꓟꓶˍ ꓒꓳꓹ ꓡꓰ ꓡꓯ ꓐꓯ ꓟꓽ ꓙꓲˍ꓿ ꓢꓴ ꓤ ꓕꓲ ꓣꓳ ꓠꓬ ꓮꓸ ꓫꓵ ꓕꓲ ꓚꓱꓹ ꓗꓪ ꓥ ꓟꓲ ꓬꓲ ꓫꓱꓹ ꓙꓳ ꓬꓰ ꓐꓷˍ ꓠꓬ ꓬꓲ ꓬꓲ ꓚꓬꓹ ꓟ ꓕꓲ ꓫꓵꓽ ꓫꓵꓽ ꓔꓯ ꓟꓶ ꓫꓵꓻ ꓗꓷ ꓕꓽ ꓠꓯ ꓠꓲ ꓬꓲ ꓠꓯꓸꓼ ꓗꓪ ꓬꓲ ꓫꓱꓹ ꓙꓳ ꓬꓰˍ ꓟ ꓥ ꓡꓳ꓿ ꓔꓯ ꓥꓳ ꓐꓯ ꓗꓳ ꓒꓲ ꓕꓲ ꓦꓬꓼ ꓕꓲ ꓗꓶꓸ ꓓꓳ ꓢꓴ ꓕꓲ ꓦꓬꓼ ꓡꓰ ꓬꓲ ꓗꓳ ꓒꓲ ꓕꓲ ꓗꓶꓸ ꓕꓲ ꓗꓶꓸ ꓓꓳ ꓐꓷˍ ꓠꓬ ꓟꓶ ꓤ ꓡꓳꓼ ꓬꓲ ꓕꓯ ꓗꓳ ꓒꓲ ꓖꓳ ꓟ ꓔꓯ ꓟꓽ ꓓꓳ ꓠꓬ ꓬꓲ ꓠꓬꓹ ꓟꓽ ꓙꓲ ꓠꓬꓹ ꓗꓹ ꓟꓽ ꓛꓵ ꓗꓳ ꓒꓲ ꓔꓯ ꓢꓲꓼ ꓡꓰˍ ꓥꓳ꓿ ꓝꓮꓲ ꓟꓴꓽ ꓘꓴꓽ ꓙꓲ ꓒꓶꓽ ꓕꓱ ꓟ ꓔꓯ ꓕꓲ ꓦꓬꓼ ꓡꓰ ꓓꓳ ꓔꓬ ꓢꓴ ꓠꓬ ꓖꓳ ꓟ ꓔꓯ ꓟꓽ ꓓꓳ ꓠꓬꓹ ꓟꓽ ꓘꓴ꓿ ꓕꓱ ꓟ ꓠꓬ ꓞꓳ ꓤ ꓬꓲ ꓫꓱꓹ ꓗ ꓬꓰˍ ꓟ ꓪꓴꓸ ꓠꓬꓲ ꓥ ꓡꓳ꓿ ꓖꓳ ꓟ ꓡꓰ ꓐꓰ ꓣꓳ ꓓꓵꓽ ꓙꓽ ꓟꓬꓽ ꓔ ꓟ ꓕꓲ ꓦꓬꓼ ꓡꓰ ꓕꓲ ꓦꓬꓼ ꓟꓶꓽ ꓘꓶꓽ ꓬꓲꓼ ꓔ ꓘꓶꓽ ꓗꓪ ꓛꓲˍ ꓐꓯ ꓙꓽ ꓟꓶ ꓗꓹ ꓪꓴꓸ ꓟ ꓙꓽ ꓟꓶ ꓕꓲ ꓫꓵꓽ ꓫꓵꓽ ꓔꓯ ꓙꓽ ꓟꓶ ꓙꓽ ꓟꓶ ꓢꓷ ꓬꓲꓼ ꓔ ꓟꓽ ꓙꓽ ꓬꓲꓼ ꓟꓶ ꓟꓽ ꓕꓳ ꓕꓱ ꓡꓱ ꓗꓷ ꓬꓰˍ ꓟ ꓟꓲ ꓬꓲ ꓫꓱꓹ ꓗꓷ ꓡꓰ ꓐꓷˍ ꓠꓬ ꓙꓲ ꓖꓴ ꓟꓽ ꓙꓳˍ꓿ ꓮꓸ ꓫꓵ ꓪꓴꓸ ꓠꓬꓲ ꓥ ꓡ ꓓꓵꓽ ꓙꓽ ꓟꓬꓽ ꓬꓰˍ ꓟ ꓚꓱꓹ ꓥ ꓟꓲ ꓬꓲ ꓟꓶꓽ ꓗꓪ ꓠꓬ ꓣꓳ ꓚꓲ ꓛꓬ ꓧꓪꓽ ꓗꓳ ꓓꓱꓽ ꓐꓱ ꓶ ꓙꓲ ꓖꓴ ꓟꓽ ꓙꓳˍ꓿ ꓬꓲ ꓑꓶꓸ ꓟꓶꓽ ꓡꓰˍ ꓟ ꓝꓮꓲ ꓠꓲꓹ ꓟ ꓐꓬ ꓢꓽˍ ꓟ ꓬꓲ ꓫꓱꓹ ꓕꓲ ꓟ ꓒꓬꓱꓼ ꓡ ꓟ ꓥ ꓡꓳ꓿ ꓕꓱ ꓡꓱ ꓫꓵꓽ ꓓꓵꓽ ꓙꓽ ꓟꓬꓽ ꓬꓰˍ ꓟ ꓮ ꓡꓲ ꓕꓲ ꓜꓶꓻ ꓗꓪ ꓟꓬꓽ ꓠꓬꓲ ꓗꓷ ꓚꓰꓼ ꓥ ꓐꓯ ꓠꓬ ꓟꓲꓽ ꓟꓽ ꓙꓳ ꓢꓷ ꓬꓲ ꓙꓵꓹ ꓮꓽ ꓟꓬꓹ ꓙꓳˍ ꓢꓴ ꓕꓱ ꓡꓱ ꓫꓵꓽ ꓡ ꓞꓳ ꓗꓪ ꓟꓬꓽ ꓠꓬꓲ ꓙꓳ ꓚꓰꓼ ꓐꓷ꓿ ꓕꓲ ꓠꓬꓲ ꓡꓰ ꓕꓲ ꓠꓬꓲ ꓬꓰ ꓠꓹ ꓟ ꓟꓲꓽ ꓙꓳ ꓢꓴ ꓝꓮꓲ ꓕꓲ ꓦꓬꓼ ꓡꓰ ꓕꓲ ꓦꓬꓼ ꓬꓲ ꓙꓵꓹ ꓕꓲ ꓙꓵꓹ ꓐꓰ ꓕꓲ ꓙꓵꓹ ꓬꓰ ꓠꓹ ꓟ ꓐꓱ ꓶ ꓙꓽ ꓖꓶ ꓔ ꓢꓴ ꓠꓬ ꓕꓱ ꓡꓱ ꓫꓵꓽ ꓓꓵꓽ ꓙꓽ ꓟꓬꓽˍ ꓟ ꓠꓬ ꓟꓽ ꓙꓳˍ꓿ ꓖꓳ ꓡꓱ ꓥ ꓟꓲ ꓬꓲ ꓪꓽ ꓠꓯꓸꓼ ꓗꓪ ꓠꓬ ꓠꓲꓹ ꓟ ꓐꓬ ꓡꓰ ꓫꓵꓽ ꓠꓬ ꓙꓳ ꓡ ꓚꓰꓼ ꓥꓳ꓿ ꓓꓲ-ꓑꓲ-ꓣꓷ-ꓫꓲ ꓐꓯˍ ꓟ ꓙꓳ ꓡ ꓚꓰꓼ ꓥꓳ꓿ ꓣꓳ ꓠꓯꓸꓼ ꓗꓪ ꓬꓰ ꓠꓹ ꓟ ꓕꓲ ꓫꓵꓽ ꓫꓵꓽ ꓙꓳ ꓐꓷˍ ꓠꓬ ꓓꓵꓽ ꓙꓽ ꓙꓵꓹ ꓙꓽ ꓟꓶ ꓙꓵꓹ ꓟꓽ ꓙꓳ꓿ ꓖꓳ ꓟ ꓔꓯ ꓟꓽ ꓪ ꓟꓽ ꓢ ꓬꓰ ꓠ ꓔ ꓟ ꓪꓴꓸ ꓠꓬꓲ ꓬꓲ ꓠꓯꓸꓼ ꓗꓪ ꓓꓵꓽ ꓙꓽ ꓙꓵꓹ ꓙꓽ ꓟꓶ ꓙꓵꓹ ꓮꓽ ꓘꓶꓸ ꓟꓽ ꓖꓶ ꓪ ꓬꓰ꓿ ꓖꓳ ꓟ ꓡꓰ ꓐꓰ ꓓꓵꓽ ꓙꓽ ꓠꓲꓹ ꓙꓽ ꓟꓶ ꓠꓲꓹ ꓟ ꓕꓲ ꓦꓬꓼ ꓡꓰ ꓙꓳ ꓚꓬꓹ ꓟ ꓟꓶ ꓘꓶꓽ ꓬꓲꓼ ꓔ ꓘꓶꓽ ꓥꓳ ꓐꓯ ꓙꓽ ꓟꓶ ꓗꓹ ꓙꓽ ꓟꓶ ꓗꓹ ꓢꓷ ꓠꓯ ꓠꓯ ꓬꓹ ꓒꓵꓽ ꓐꓵ ꓡ ꓡꓰ ꓬꓲꓼ ꓟꓶ ꓟꓽ ꓕꓳ ꓖꓳ ꓡꓱ ꓟꓲ ꓮꓽ ꓘꓶꓸ ꓗꓷ ꓡꓰ ꓚꓰꓼ ꓥꓳ꓿ ꓓꓵꓽ ꓙꓽ ꓟꓬꓽˍ ꓟ ꓡ ꓞꓳ ꓟꓽ ꓥ ꓢꓴ ꓠꓬ ꓟꓶꓽ ꓘꓶꓽ ꓬꓲꓼ ꓔ ꓘꓶꓽ ꓗꓪ ꓠꓬ ꓮꓸ ꓫꓵ ꓟꓽ ꓓꓵꓽ ꓙꓽ ꓙꓽ ꓬꓲꓼ ꓟꓶ ꓬꓲ ꓐꓯ ꓕꓲ ꓑꓸ ꓬꓲꓼ ꓟꓶ ꓢ꓿ ꓖꓳ ꓡꓱ ꓟꓽ ꓥ ꓖꓳ ꓟ ꓔꓯ ꓓꓵꓽ ꓙꓽ ꓙꓽ ꓢꓴ ꓠꓬ ꓬꓲꓼ ꓔ ꓗꓪ ꓪꓴꓸ ꓓꓵ ꓪꓴꓸ ꓖꓳ ꓡꓳ ꓗꓪ ꓐꓰ ꓔꓽ ꓣꓳ ꓐꓯ ꓕꓽ ꓠꓯ ꓬꓲꓼ ꓟꓶ ꓚꓱꓹ ꓔꓯ ꓬꓲ ꓟꓽ ꓓꓵꓽ ꓙꓽ ꓗꓪ ꓟꓲꓽ ꓚꓱꓹ ꓔꓯ ꓝꓮꓲ ꓟꓽ ꓥ ꓠꓬ ꓬꓲ ꓠꓲꓹ ꓟ ꓘꓴꓽ ꓗꓪ ꓠꓲꓹ ꓘꓪꓽ ꓟꓽ ꓫꓵ ꓫꓵꓽ ꓕꓲ ꓫꓵꓽ ꓚꓱꓹ ꓔꓯ ꓖꓳ ꓡꓱ ꓓꓵꓽ ꓙꓽ ꓢꓲ ꓬꓲ ꓙꓵꓻ ꓡꓳꓹ ꓚꓰꓼ ꓥꓳ꓿ ꓚꓽ ꓚꓽ ꓐꓯ ꓠꓬ ꓣꓳꓽ ꓠꓲꓹ ꓟ ꓔꓯ ꓣꓳꓽ ꓓꓰꓽ ꓗꓪꓽ ꓫꓵꓽ ꓐ ꓡ ꓥꓳ꓿ ꓠꓱꓸ ꓐꓯꓼ ꓕꓲ ꓣꓳ ꓡꓰ ꓠꓴ ꓔꓯ ꓫꓬꓹ ꓑꓱ ꓖꓶ ꓠꓹ ꓟ ꓮꓽ ꓘꓶꓸ ꓫꓸ ꓔ ꓟ ꓥ ꓡꓳ꓿ ꓳ-ꓪ-ꓔꓲ-ꓗꓲ ꓐꓯˍ ꓟ ꓓꓵꓽ ꓙꓽ ꓟꓬꓽ ꓬꓰˍ ꓟ ꓟꓽ ꓓ ꓒꓬꓱꓼ ꓝꓲˍ ꓟ ꓬꓲ ꓚꓰ ꓠꓬ ꓮꓽ ꓘꓶꓸ ꓙꓬ ꓫꓸ ꓔ ꓟ ꓑꓶꓸ ꓓꓴ ꓝꓮꓲ ꓟꓽ ꓥ ꓠꓬ ꓒꓬꓱꓼ ꓪ ꓟꓽ ꓓ ꓟ ꓔꓯ ꓒꓬꓱꓼ ꓡ ꓥꓳ ꓐꓰ ꓓꓵꓽ ꓙꓽ ꓔ ꓢꓴ ꓝꓮꓲ ꓠꓴ ꓟꓶ ꓙꓬ ꓗꓪ ꓒꓬꓱꓼ ꓡ ꓠꓹ ꓟ ꓚꓱꓹ ꓔꓯ ꓠꓴ ꓘꓳ ꓣꓴ ꓟꓽ ꓐ ꓡ ꓢꓴ ꓕꓲ ꓟꓬ ꓫꓵꓽ ꓚꓱꓹ ꓗꓪ ꓔꓯ ꓓꓵꓽ ꓙꓽ ꓢꓷ ꓓꓵꓽ ꓙꓽ ꓟꓬꓽˍ ꓟ ꓒꓬꓱꓼ ꓡ ꓟ ꓥ ꓡꓳ꓿ ꓔꓯ ꓥꓳ ꓐꓯ ꓦꓲ ꓘꓴꓽ ꓗꓪ ꓮꓸ ꓠꓶ ꓔ ꓕꓯ ꓕꓲ ꓫꓵꓽ ꓫꓵꓽ ꓬꓰ ꓥꓳ ꓢꓷ ꓞꓳ ꓟꓳꓽ ꓐꓴ ꓡꓰ ꓮꓽ ꓐꓽ ꓮ ꓟ ꓐꓴ ꓡꓰ ꓐꓯ ꓡ ꓟ ꓔꓯ ꓓꓵꓽ ꓙꓽ ꓫꓸ ꓔ ꓟ ꓕꓱ ꓡꓱ ꓫꓵꓽ ꓠꓲꓹ ꓟ ꓓꓵꓽ ꓡ ꓐꓷˍ ꓠꓬ ꓖꓳ ꓟ ꓚꓱꓹ ꓑꓶꓸ ꓓꓴ ꓠꓴ ꓮꓽ ꓟꓶ ꓟꓽ ꓪ ꓓꓵꓽ ꓙꓽ ꓡꓰ ꓢꓷ ꓮꓽ ꓟꓶ ꓟꓽ ꓙꓲ꓿ ꓕꓱ ꓡꓱ ꓫꓵꓽ ꓓꓵꓽ ꓙꓽ ꓟꓬꓽ ꓬꓰˍ ꓟ ꓠꓬ ꓬꓲ ꓟꓶꓽ ꓗꓪ ꓮ ꓡꓲ ꓫꓵꓽ ꓔꓳꓹ ꓜꓳꓽ ꓡ ꓥ ꓐꓯ ꓠꓬ ꓠꓴ ꓠꓲꓹ ꓟ ꓐꓬ ꓡꓰ ꓫꓵꓽ ꓚꓱꓹ ꓗꓪ ꓛꓲ ꓡ ꓥꓳ꓿ ꓮꓸ ꓫꓵ ꓕꓲ ꓫꓵꓽ ꓬꓰ ꓥ ꓟꓲ ꓠꓴ ꓬꓰ ꓠꓹ ꓟ ꓟꓲꓽ ꓥ ꓔ ꓑꓳꓸ ꓗꓪ ꓥ ꓟꓲ ꓟꓽ ꓬꓰ ꓢꓲꓽ ꓟꓲ ꓙꓬ ꓗꓪ ꓠꓴ ꓠꓲꓹ ꓟ ꓐꓬ ꓡꓰ ꓫꓵꓽ ꓔꓳꓹ ꓜꓳꓽ ꓡ ꓥꓳ꓿ ꓠꓴ ꓠꓲꓹ ꓟ ꓐꓬ ꓡꓰˍ ꓟ ꓔꓯ ꓒꓬꓱꓼ ꓡꓰ ꓝꓲˍ ꓥꓳ꓿ ꓠꓲꓹ ꓟ ꓐꓬ ꓡꓰˍ ꓠꓬ ꓓꓵꓽ ꓙꓽ ꓟꓬꓽˍ ꓟ ꓪ ꓜꓲ ꓠꓴ ꓔꓯ ꓢꓯꓼ ꓖꓶ ꓢꓷ ꓕꓲ ꓣꓳˍ ꓠꓬꓹ ꓕꓯ ꓖꓳ ꓟ ꓔꓯ ꓓꓰꓽ ꓓꓵꓽ ꓙꓽ ꓢꓷ ꓠꓴ ꓠꓲꓹ ꓟ ꓙꓽ ꓟꓶ ꓠꓲꓹ ꓟ ꓫꓸ ꓢꓷ ꓣꓳ ꓚꓲ ꓛꓬ ꓣꓳ ꓧꓪꓸ ꓡꓰ ꓓꓻˍ ꓟ ꓚꓱꓹ ꓔꓯ ꓟꓽ ꓓꓵꓽ ꓙꓽ ꓪ꓿ ꓠꓴ ꓞꓳꓸ ꓡꓰ ꓠꓹ ꓟ ꓚꓬ ꓚꓱꓹ ꓗꓪ ꓓꓰꓽ ꓠꓴ ꓠꓲꓹ ꓟ ꓐꓰ ꓠꓴ ꓙꓽ ꓜꓲꓼ ꓠꓲꓹ ꓓꓵꓽ ꓙꓽ ꓠꓲꓹ ꓠꓬ ꓠꓴ ꓔꓯ ꓖꓳ ꓧꓳꓽ ꓡꓰˍ ꓟ ꓥ ꓡꓳ꓿ ꓕꓱ ꓟ ꓔꓯ ꓠꓴ ꓧꓪꓸ ꓓ ꓠꓹ ꓟ ꓠꓬ ꓕꓲ ꓠꓴ ꓠꓲꓹ ꓟ ꓔꓯ ꓢꓲ ꓡꓲ ꓐꓰ ꓛꓬ ꓗꓷ꓿ ꓖꓳ ꓡꓱ ꓬꓰ ꓠꓹ ꓟ ꓠꓬ ꓫꓸ ꓪ ꓕꓱ ꓕꓽ ꓢꓷ ꓢ ꓥ꓿ ꓖꓳ ꓡꓱ ꓥ ꓟꓲ ꓮꓽ ꓘꓶꓸ ꓬꓰ ꓫꓸ ꓔꓳ ꓫꓵꓽ ꓥ ꓡꓳ꓿ ꓖꓳ ꓡꓱ ꓥ ꓟꓲ ꓠꓴ ꓔꓵꓸ ꓠꓴ ꓙꓽ ꓗꓷ ꓠꓴ ꓔꓵꓸ ꓠꓴ ꓬꓰ ꓟꓳ ꓢꓷ ꓠꓴ ꓠꓲꓹ ꓟ ꓔꓯ ꓢꓲ ꓡꓲ ꓐꓰ ꓠꓬꓲ ꓪ ꓠꓽ ꓠꓴ ꓢꓯꓼ ꓕꓵꓼ ꓠ ꓗꓹ ꓡꓳ꓿ ꓝꓮꓲ ꓠꓬꓲꓽ ꓫꓵꓽ ꓕꓲ ꓫꓵꓽ ꓠꓬ ꓠꓴ ꓠꓲꓹ ꓟ ꓔꓯ ꓠꓲꓸ ꓐꓯꓼ ꓠꓴ ꓙꓽ ꓟꓶˍ ꓟ ꓚꓱꓹ ꓗꓪ ꓟꓽ ꓛꓲ ꓠꓹ ꓟ ꓐꓱ ꓶ ꓠꓲꓸ ꓐꓯꓼ ꓟꓬꓱꓽ ꓕꓲ ꓫꓵꓽ ꓫꓵꓽ ꓬꓰ ꓢꓷ ꓠꓴ ꓠꓲꓹ ꓟ ꓔꓯ ꓠꓴ ꓙꓽ ꓟꓶˍ ꓟ ꓔꓯ ꓠꓴ ꓓꓵꓽ ꓙꓽ ꓔ ꓟ ꓚꓱꓹ ꓔꓯ ꓟꓲ ꓡꓰ ꓝꓲ꓿ ꓔꓯ ꓥꓳ ꓐꓯ ꓬꓲ ꓟꓶ ꓟꓽ ꓕꓳ ꓔ ꓕꓯ ꓮ ꓡꓲ ꓬꓰ ꓠꓹ ꓔ ꓠꓴ ꓔꓴ ꓔꓴ ꓢꓲ ꓠꓴ ꓦꓲ ꓘꓴꓽ ꓗꓪ ꓬꓰ ꓙꓲˍ ꓟ ꓝꓮꓲ ꓠꓴ ꓐꓯ ꓞꓲꓽ ꓐꓯ ꓟꓲ ꓤ ꓔꓯ ꓘꓱꓹ ꓔꓱꓹ ꓢꓷ ꓗꓶꓸ ꓫꓵꓽ꓿ ꓖꓳ ꓡꓱ ꓟꓽ ꓥ ꓠꓬ ꓢꓲ ꓡꓲ ꓐꓰ ꓠꓴ ꓔꓬ ꓢꓷ ꓪꓽ ꓘꓴ ꓫꓵꓽ ꓕꓱ ꓡꓱ ꓫꓵꓽ ꓔꓯ ꓠꓴ ꓬꓰ ꓐ ꓡ ꓥꓳ꓿ ꓕꓲ ꓐꓱ ꓠꓬ ꓠꓲꓹ ꓟ ꓔꓯ ꓮ ꓡꓲ ꓓꓵꓽ ꓙˍ ꓟ ꓮ ꓡꓲ ꓡꓯꓼ ꓡꓲꓹ ꓩꓴ ꓢꓷ ꓩꓴ ꓗꓷ ꓩꓴˍ ꓟ ꓟꓴ ꓠꓬꓲ ꓓꓵꓽ ꓙꓽ ꓠꓲꓹ ꓕꓱ ꓟ ꓠꓬ ꓪ ꓜꓲ ꓣꓳ ꓠꓯꓸꓼ ꓗꓪ ꓐꓰ ꓶꓻˍ ꓟ ꓕꓯꓽ ꓢꓲ ꓛꓲ ꓢꓷ ꓠꓴ ꓔꓯ ꓟꓽ ꓔꓱꓹˍ ꓟ ꓚꓬ ꓖꓴ ꓗꓪ ꓥꓳꓽ ꓡꓰˍ ꓟ ꓚꓬ ꓖꓴ ꓗꓪ ꓛꓲ ꓝꓲ ꓡꓰ ꓡ ꓥꓳ꓿ ꓠꓬꓲꓽ ꓗꓪ ꓠꓬ ꓠꓴ ꓠꓲꓹ ꓟ ꓢꓲ ꓡꓲ ꓐꓰ ꓗ ꓡꓰꓳ ꓐꓯ ꓕꓯ ꓠꓴ ꓠꓯꓸꓼ ꓗꓪ ꓟꓽ ꓓ ꓘꓶꓻ ꓡꓶꓽ ꓓꓴ ꓠꓬ ꓮꓸ ꓫꓵ ꓥ ꓐꓯˍ ꓟ ꓔꓯ ꓠꓴ ꓧꓪ ꓐ ꓡ ꓠꓹ ꓢꓯꓼ ꓕꓵꓼ ꓓꓴ ꓬꓰ꓿ ꓓꓵꓽ ꓙꓽ ꓠꓬꓹ ꓕꓯ ꓠꓯ ꓠꓴ ꓪꓴꓸ ꓠꓶꓸ ꓗꓪ ꓢꓳꓼ ꓔ ꓟ ꓮꓽ ꓟꓬꓹ ꓓꓵꓽ ꓡ ꓐꓷˍ ꓥꓳ꓿ ꓓꓵꓽ ꓡ ꓟ ꓠꓯꓸꓼ ꓗꓪ ꓟꓽ ꓓ ꓠꓴ ꓐꓱ ꓶ ꓘꓶꓻ ꓡꓶꓽ ꓓꓴ ꓬꓲ ꓓꓽ ꓟ ꓮ ꓡꓲ ꓟ ꓥ꓾ ꓮꓸ ꓫꓵ ꓑꓶꓸ ꓓꓴ ꓕꓱ ꓟ ꓓꓵꓽ ꓡ ꓥ ꓐꓯˍ ꓟ ꓔꓯ ꓠꓴ ꓓꓵꓽ ꓙꓽ ꓢꓷ ꓬꓲ ꓚꓱꓹ ꓧꓪ ꓠꓽ ꓔ ꓡꓳ꓿ ꓮꓸ ꓫꓵ ꓪꓴꓸ ꓠꓬꓲ ꓕꓱ ꓟ ꓥꓪ ꓓꓵꓽ ꓙꓽ ꓠꓲꓹ ꓗꓪ ꓙꓽ ꓜꓲꓼ ꓠꓲꓹ ꓗꓪ ꓥꓪ ꓙꓽ ꓟꓶˍ ꓟ ꓗꓪ ꓕꓱ ꓟ ꓙꓳ ꓙꓳ ꓓꓵꓽ ꓡ ꓥ ꓐꓯˍ ꓟ ꓔꓯ ꓠꓴ ꓚꓵ ꓚꓵ ꓬꓲ ꓚꓰ ꓔꓯ ꓠꓴ ꓧꓪ ꓐ ꓡ ꓠꓽ ꓠꓴ ꓢꓯꓼ ꓕꓵꓼ ꓠꓽ ꓗ ꓡꓳ꓿ ꓢ ꓗꓪ ꓠꓬ ꓳ-ꓪ-ꓔꓲ-ꓗꓲ ꓐꓯˍ ꓟ ꓠꓴ ꓓꓵꓽ ꓙꓽ ꓠꓲꓹ ꓮꓽ ꓘꓶꓸ ꓡꓳꓹ ꓬꓰˍ ꓟ ꓬꓲ ꓙꓲꓹ ꓗꓪ ꓠꓴ ꓑ ꓕꓲ ꓗꓪ ꓠꓴ ꓐꓰ ꓫꓸ ꓕꓱ ꓐ ꓡ ꓢꓴ ꓫꓸ ꓕꓱ ꓙ ꓢꓴ ꓢꓲ ꓡꓲ ꓟꓲ ꓡꓲ ꓠꓬꓹ ꓑꓳꓸ ꓚꓴ ꓑꓳꓸ ꓫꓸ ꓕꓱ ꓙ ꓡ ꓢꓴ ꓕꓲ ꓣꓳ ꓠꓬꓹ ꓐꓷ ꓠꓬ ꓟꓬꓽ ꓠꓬꓲ ꓙꓲ ꓖꓴ ꓙꓳ꓿ ꓖꓳ ꓡꓱ ꓟꓽ ꓠꓬꓹ ꓐꓷˍ ꓥ ꓟꓲ ꓠꓴ ꓔꓱꓹ ꓠꓴ ꓫꓸ ꓪ ꓕꓱ ꓢꓷ ꓖꓳ ꓟ ꓔꓯ ꓟꓲ ꓡꓲ ꓠꓹ ꓟ ꓐꓱ ꓶ ꓙꓽ ꓗꓷ ꓓꓴ ꓬꓲ ꓢꓯꓼ ꓕꓵꓼ ꓓꓴ ꓬꓲ꓿ ꓬꓲ ꓟꓶ ꓠꓬ ꓕꓱ ꓡꓱ ꓫꓵꓽ ꓠꓴ ꓠꓲꓹ ꓟ ꓗꓪ ꓓꓵꓽ ꓙꓽ ꓟꓬꓽ ꓡꓰˍ ꓟ ꓥ ꓔ ꓑꓳꓸ ꓔꓯ ꓔꓳꓹ ꓜꓳꓽ ꓔꓬ ꓕꓯ ꓠꓴ ꓔꓱꓹ ꓠꓴ ꓝꓮꓲ ꓢꓷꓸ ꓠꓹ ꓟ ꓠꓬ ꓠꓴ ꓔꓱꓹ ꓠꓴ ꓠꓲꓹ ꓟ ꓟꓽ ꓣꓳ ꓣꓳ ꓠꓲꓹ ꓟ ꓟꓽ ꓐꓬ ꓐꓬ ꓝꓮꓲ ꓢꓯꓼ ꓖꓶ ꓢꓷ ꓫꓬꓹ ꓔꓱꓹ ꓠꓹ ꓟ ꓠꓴ ꓙꓽ ꓖꓶ ꓠ ꓗꓹ ꓡꓳ꓿ ꓖꓳ ꓟ ꓠꓬ ꓣꓳ ꓔꓱꓹ ꓣꓳ ꓣꓳ ꓠꓲꓹ ꓟ ꓘꓴꓽ ꓗꓪ ꓙꓳˍ ꓟ ꓔꓯ ꓣꓳ ꓔꓱꓹ ꓔꓱꓹꓼ ꓫꓬꓹ ꓑꓱꓹ ꓢꓷ ꓝꓮꓲ ꓓꓵꓽ ꓙꓽˍ ꓟ ꓜꓶꓻ ꓗꓪ ꓐꓰ ꓠꓴ ꓓꓵꓽ ꓙꓽˍ ꓟ ꓗꓪ ꓓꓰꓽ ꓬꓲ ꓙꓵꓹ ꓡꓳꓹ ꓬꓰˍ ꓟ ꓔꓯ ꓠꓴ ꓝꓮꓲ ꓧꓪꓸ ꓡꓰ ꓐ ꓡ ꓠꓹ ꓟ ꓐꓱ ꓶ ꓠꓴ ꓔꓱꓹ ꓠꓴ ꓢꓯꓼ ꓕꓵꓼ ꓠ ꓗꓹ ꓡꓳ꓿ ꓬꓲꓼ ꓤ ꓠꓬꓲ ꓤ ꓐꓴ ꓙꓽ ꓟꓶˍ ꓟ ꓠꓬ ꓙꓲꓻ ꓫꓵꓽ ꓥ ꓟꓲ ꓙꓳˍ ꓡꓳ꓿ ꓖꓳ ꓡꓱ ꓥ ꓟꓲ ꓖꓳ ꓟ ꓔꓯ ꓙꓲ ꓖꓴ ꓟꓽ ꓙꓳ ꓙꓳ ꓬꓲ ꓙꓵꓹ ꓟꓶ ꓫꓵ ꓖꓳ ꓢꓷ ꓙꓽ ꓟꓶ ꓢꓷ ꓠꓲꓹ ꓟ ꓫꓸ ꓔꓬ ꓫꓵꓽ ꓝꓮꓲ ꓟꓽ ꓥ ꓠꓬ ꓠꓴ ꓙꓽ ꓟꓶˍ ꓟ ꓜꓶꓻ ꓗꓪ ꓓꓰꓽ ꓠꓴ ꓙꓽ ꓟꓶˍ ꓟ ꓗꓳ ꓡꓳ ꓗꓪ ꓓꓰꓽ ꓠꓴ ꓠꓲꓹ ꓟ ꓔꓯ ꓗꓷ ꓦ ꓐꓷˍ ꓠꓬ ꓚꓵ ꓚꓵ ꓠꓴ ꓠꓯꓸꓼ ꓗꓪ ꓙꓲ ꓖꓴ ꓙꓳˍ ꓟ ꓒꓬꓱꓼ ꓡ ꓟꓽ ꓓ꓿ ꓣꓳ ꓐꓱ ꓶ ꓙꓲ ꓖꓴ ꓙꓳˍ ꓟ ꓣꓳ ꓕꓲ ꓝꓮꓲ ꓙꓽ ꓟꓶ ꓦ ꓟ ꓔꓯ ꓞꓽ ꓞꓽ ꓟꓲꓽ ꓒꓳꓹ ꓐ ꓡꓳ ꓫꓵꓽ ꓔꓯ ꓙꓽ ꓟꓶ ꓢꓷ ꓢꓯꓼ ꓕꓵꓼ ꓓꓴ ꓬꓰ ꓡꓰ꓿ ꓖꓳ ꓡꓱ ꓙꓽ ꓟꓶˍ ꓕꓯ ꓥ ꓟꓲ ꓙꓲ ꓖꓴ ꓙꓳ ꓚꓱꓹ ꓗꓪ ꓙꓽ ꓟꓶ ꓢꓷ ꓮ ꓡꓲ ꓬꓰ ꓠꓹ ꓟ ꓬꓲ ꓝꓲꓸ ꓝꓲꓸ ꓗꓽ ꓗꓽ ꓓꓵꓽ ꓙꓽ ꓢꓷ ꓠꓴ ꓓꓵꓽ ꓙꓽ ꓪ ꓟ ꓔꓯ ꓕꓶꓽ ꓗꓪ ꓐꓳ ꓔ꓿ ꓖꓳ ꓟ ꓠꓬ ꓠꓴ ꓟꓲꓽ ꓬꓰˍ ꓕꓯ ꓠꓴ ꓐꓱ ꓶ ꓙꓲ ꓖꓴ ꓙꓳˍ ꓥꓳ꓿ ꓖꓳ ꓡꓱ ꓟꓽ ꓥ ꓠꓴ ꓠꓲꓹ ꓟ ꓘꓴꓽ ꓗꓪ ꓙꓳˍ ꓟ ꓠꓲꓹ ꓟ ꓠꓹ ꓟ ꓕꓲ ꓫꓵꓽ ꓫꓵꓽ ꓔꓯ ꓠꓴ ꓬꓲ ꓙꓲ ꓖꓳ ꓢꓷ ꓓꓵꓽ ꓙꓽ ꓠꓬꓹ ꓐꓷˍ ꓠꓬ ꓠꓴ ꓐꓱ ꓶ ꓙꓲ ꓖꓴ ꓟꓽ ꓙꓳˍ꓿ ꓙꓲ ꓖꓴ ꓙꓳˍ ꓟ ꓗꓪ ꓣꓳ ꓐꓴ ꓙꓽ ꓜꓲꓼ ꓢꓷ ꓓꓵꓽ ꓙꓽ ꓢꓷ ꓟꓲꓽ ꓬꓰ ꓐ ꓡꓰ ꓝꓲ ꓮꓽ ꓙꓵ ꓢꓴ ꓧꓪꓸ ꓧꓪ ꓔꓬ꓿ ꓕꓱ ꓕꓲ ꓐ ꓗꓪ ꓠꓬ ꓮ ꓣꓱ ꓡꓲ ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓡꓲ ꓫꓴ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓲ ꓢꓰꓼ ꓪꓽ ꓣꓳ ꓔꓯ ꓬꓲ ꓡꓯ ꓮꓽ ꓙꓵ ꓢꓴ ꓧꓪ ꓧꓪ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓚꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲ ꓢ ꓙꓬ ꓟꓲ ꓟꓶ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲ ꓢ ꓙꓬ ꓟꓲ ꓟꓶ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓞꓳ ꓙꓳˍ ꓟ ꓟꓴ ꓗꓴꓸ ꓐꓰ ꓕꓲ ꓡꓬ ꓞꓳ ꓙꓳˍ ꓟ